ꓥ ꓪ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓰ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓙ ꓣꓳꓽ ꓐꓯˍ ꓟ ꓮꓸ ꓫꓵ ꓔꓯ ꓐꓯˍ ꓡ ꓐꓯˍ ꓟ ꓗꓪ ꓐꓰ ꓙ ꓡꓯꓽ ꓘꓳ ꓙꓰ ꓓꓴ ꓥ ꓪ꓿ ꓙ ꓣꓳꓽ ꓢꓴ ꓬꓲ ꓐꓯˍ ꓟ ꓔꓯ ꓟꓳꓸ ꓫꓵꓽ ꓘꓶꓽ ꓛꓲ ꓓꓵꓽ ꓙꓽ ꓠꓬꓲ ꓓꓴ ꓥꓳ꓿ ꓬ-ꓗꓴ 4 ꓕꓱ 6 ꓝꓲꓸ ꓗꓪ ꓪꓴ-ꓢ ꓠꓽ ꓠꓲꓹ ꓘꓹ ꓢꓴ ꓔꓯ ꓔꓳꓹ ꓢꓲ ꓙ ꓣꓳꓽ ꓢꓴ ꓔꓯ ꓛꓵꓽ ꓔꓴ ꓩꓴˍ ꓥ ꓐꓯˍ꓿ ꓙ ꓣꓳꓽ ꓠꓬ ꓛꓵꓽ ꓔꓴ ꓡ꓾ ꓘꓶꓽ ꓘꓹ ꓠꓬ ꓣꓴ ꓞꓰꓻ ꓩꓴ ꓡ꓿ ꓕꓱ ꓡꓱ ꓔ ꓟ ꓐꓰ ꓕꓲ ꓡꓰ ꓢꓲ ꓒꓽ ꓬꓰ-ꓢꓴ ꓥ ꓟꓲ ꓟꓲ ꓠꓯ ꓗꓪ ꓡꓻ ꓟ ꓦꓬꓼ ꓠꓬꓲ ꓠꓯꓸꓼ ꓗꓪ ꓞꓳ ꓤ ꓦꓲ ꓗꓪ ꓡꓰ ꓟꓽ ꓥ꓾ ꓙꓱꓽ ꓤ ꓦꓲ ꓗꓪ ꓬꓲ ꓖꓳ ꓡꓱ ꓦꓱ ꓖꓴ ꓡꓰ ꓙꓱꓽ ꓤ ꓦꓲ ꓦꓱ ꓡ ꓕꓽ ꓡꓰ ꓠꓲ ꓬꓲ ꓛꓳꓽ ꓒꓯꓹ ꓐꓴ ꓔꓯ ꓛꓲ ꓒꓯꓹ ꓞꓲ ꓥ ꓔꓯ ꓠꓴ ꓪꓽ ꓠꓲ ꓘꓴꓻ ꓟ ꓠꓬ ꓟꓸ ꓒ ꓐꓰ ꓢꓲ ꓒꓽ ꓘꓴˍ ꓡꓳ꓿ ꓠꓴ ꓪꓽ ꓘꓴˍ ꓟ ꓠꓬ ꓘꓴꓻ ꓬꓰˍ ꓡꓳ꓿ ꓖꓳ ꓡꓱ ꓥ ꓟꓲ ꓥꓪ ꓠꓬ ꓠꓴ ꓪꓽ ꓐꓱ ꓶ ꓛꓲ ꓒꓯꓹ ꓞꓲꓼ ꓖꓶˍ ꓕꓯ ꓠꓴ ꓪꓽ ꓟꓲ ꓕꓲ ꓣꓳ ꓛꓳꓽ ꓕꓲ ꓣꓳ ꓙ ꓣꓳꓽˍ ꓟ ꓠꓲꓹ ꓟ ꓡꓰ ꓣꓱꓽ ꓙ ꓐꓯˍ꓿ ꓬꓰ-ꓢꓴ ꓠꓬ ꓙ ꓣꓳꓽ ꓢꓴ ꓢ-ꓓꓯ ꓠꓬ ꓘꓶꓽ ꓘꓹ ꓢꓴ ꓕꓱ ꓡꓱ ꓔ ꓟꓽ ꓥ꓿ ꓖꓳ ꓡꓱ ꓥ ꓟ ꓑꓶꓸ ꓓꓴ ꓠꓬꓲꓸ ꓟꓲ ꓙ ꓣꓳꓽ ꓐꓯˍ ꓟ ꓠꓬ ꓮ ꓡꓲ ꓔ ꓪꓳ ꓫꓵꓽ ꓔꓯ ꓐꓯˍ ꓥ ꓐꓯˍ ꓕꓯ ꓬꓲ ꓪꓴꓸ ꓕꓲ ꓘꓶꓽ ꓗꓪ ꓙ ꓡꓯꓽ ꓘꓳ ꓙꓰˍ ꓥꓳ꓿ ꓪꓽ ꓛꓴꓽ ꓟꓽ ꓚꓱꓹˍ ꓟ ꓥ ꓔꓯ ꓠꓴ ꓠꓲ ꓕꓲ ꓘꓶꓽ ꓐꓯ ꓕꓯ ꓥ ꓕꓲ ꓘꓶꓽ ꓡꓯꓽ ꓧꓹ ꓟ ꓒꓳꓹ ꓔꓳꓹ ꓡꓯꓽ ꓧꓪ ꓟ ꓟꓽ ꓠ ꓡꓳꓸˍ ꓟ ꓪꓽ ꓛꓴꓽ ꓚꓱꓹ ꓐꓯˍ ꓟ ꓠꓬ ꓕꓱ ꓡꓱ ꓮ ꓶˍ ꓠꓲ ꓕꓲ ꓛꓱꓽˍ ꓟ ꓖꓶ ꓕꓳꓹ ꓕꓲ ꓛꓱꓽˍ ꓟ ꓖꓶ ꓠꓴ ꓕꓲ ꓕꓳꓹ ꓠꓬ ꓥ ꓕꓲ ꓕꓳꓹ ꓕꓳꓹ ꓡꓯꓽ ꓧꓪ ꓟ ꓳꓸ ꓟ ꓠꓬ ꓙ ꓣꓳꓽˍ ꓟ ꓟꓽ ꓥ꓿ ꓳꓸ ꓟ ꓠꓬ ꓠꓴ ꓡꓰ ꓓꓻ ꓥ ꓡꓰ ꓓꓻ꓾ ꓠꓴ ꓡꓰ ꓡ ꓔꓲ ꓥ ꓡꓰ ꓡ ꓔꓲ꓾ ꓠꓴ ꓡꓰ ꓜꓽ ꓘꓹ ꓥ ꓡꓰ ꓜꓽ ꓘꓹ ꓐꓯ ꓕꓲ ꓫꓵꓽ ꓟꓽ ꓥ ꓪ꓿ ꓣꓳ-ꓟ 12 ꓕꓱ 19 ꓝꓲꓸ ꓗꓪ ꓚꓲꓸ ꓛꓬ ꓡꓰ ꓪꓽ ꓛꓴꓽ ꓕꓽ ꓚꓱꓹ ꓢꓲ ꓒꓽ ꓦꓶꓻ ꓠꓲꓹ ꓔꓯ ꓙꓵꓺ ꓖꓶ ꓐꓯˍ꓿ ꓬꓴ-ꓔ ꓕꓳ ꓶ 1 ꓕꓱ 9 ꓝꓲꓸ ꓠꓯꓸꓼ ꓗꓪ ꓟꓳ-ꓫꓲ ꓫꓵꓻ ꓟꓳ ꓑꓶꓸ ꓓꓴ ꓠꓲꓽ ꓟ ꓢꓲ ꓠꓲ ꓟꓴꓽ ꓗꓪ ꓝꓲ ꓓꓴ ꓟꓲ ꓘꓶꓻ ꓡꓶꓽ ꓟ ꓦꓴ ꓪꓽ ꓧꓳꓽ ꓠ ꓗꓷ ꓪ꓿ ꓳꓸ ꓟ ꓥ ꓟꓲ ꓬꓲ ꓚꓰꓹ ꓠꓬꓴ ꓠꓽ ꓙꓲꓻ ꓙꓲ ꓠꓽ ꓟꓽ ꓢꓷꓸ ꓥ ꓟꓲ ꓡ ꓞꓳ ꓠꓬ ꓫꓵꓻ ꓠꓬ ꓟꓲ ꓠꓯ ꓔꓶꓸ ꓚꓰꓼ ꓥ ꓐꓯ ꓪ꓿ ꓪꓴꓸ ꓗꓪ ꓡꓲꓽ ꓐꓯ ꓢꓲ ꓦꓴ ꓪꓽ ꓧꓪ ꓡꓰ ꓟꓽ ꓢꓲ ꓫꓵꓻ ꓟꓳ ꓑꓶꓸ ꓓꓴ ꓢ-ꓓꓯ ꓠꓬ ꓟꓴꓽ ꓗꓪ ꓝꓲ ꓓꓴ ꓔꓯ ꓙꓱꓽ ꓠꓲ ꓕꓼ ꓠꓲ ꓬꓰˍ ꓥ꓿ ꓖꓳ ꓡꓱ ꓥ ꓟꓲ ꓟꓲ ꓘꓶꓻ ꓡꓶꓽ ꓠꓬ ꓮ ꓡꓲ ꓐꓯˍ꓾ ꓥꓪ ꓠꓬ ꓠꓴ ꓔꓯ ꓫꓵꓽ ꓡꓰ ꓟꓽ ꓙꓱꓽ ꓟꓽ ꓕꓼ ꓪꓽ ꓛꓴꓽ ꓟꓽ ꓚꓱꓹ꓿ ꓢꓲ ꓒꓽ ꓠꓴ ꓔꓯ ꓕꓼ ꓝꓲ ꓥꓪ ꓟꓽ ꓕꓼ ꓐꓯꓳ꓿ ꓚꓲꓸ ꓛꓬ ꓡꓰ ꓪꓽ ꓛꓴꓽ ꓟꓽ ꓚꓱꓹˍ ꓟ ꓕꓱ ꓟ ꓠꓽ ꓙ ꓣꓳꓽ ꓢꓴ꓿ ꓠꓬꓲꓸ ꓟꓲꓽ ꓪꓴ-ꓢ ꓤ ꓠꓱ ꓮ ꓡꓲ ꓕꓲ ꓣꓳ ꓥ ꓟꓲ ꓪꓽ ꓛꓴꓽ ꓚꓱꓹ ꓡꓯꓽ ꓘꓳˍ ꓟ ꓠꓬ ꓘꓶꓽ ꓘꓹ ꓢꓴ ꓥ ꓠꓬ ꓟꓴˍ ꓟ ꓠꓲꓹ ꓟ ꓙꓳ ꓢꓴ ꓕꓱ ꓡꓱ ꓫꓵꓽ ꓥ ꓪ꓿ ꓖꓳ ꓡꓱ ꓥ ꓟꓲ ꓮ ꓡꓲ ꓐꓯ ꓡꓰ ꓐꓯ ꓗꓽ ꓞꓲ ꓥ ꓞꓲ ꓐꓯ ꓢꓲ ꓜꓲꓽ ꓔꓬ ꓢꓴ ꓪꓽ ꓛꓴꓽ ꓟꓽ ꓚꓱꓹ ꓟ ꓠꓬ ꓙ ꓣꓳꓽˍ ꓟ ꓬꓲ ꓟꓸ ꓟꓲꓽ ꓥ ꓪ꓿ ꓙ ꓣꓳꓽˍ ꓟ ꓬꓲ ꓟꓸ ꓟꓲꓽ ꓠꓬ ꓪꓽ ꓛꓴꓽ ꓟꓽ ꓚꓱꓹ ꓡꓯꓽ ꓘꓳˍ ꓟ ꓕꓱ ꓟ ꓥ ꓐꓷ ꓐꓰ ꓬꓲ ꓪꓴꓸ ꓕꓲ ꓘꓶꓽ ꓕꓲ ꓗꓪ ꓥꓳ꓿ ꓠꓬꓲ ꓘꓶꓽ ꓕꓲ ꓘꓶꓽ ꓠꓲꓹ ꓟ ꓫꓵˍ ꓟ꓾ ꓠꓲꓹ ꓟ ꓫꓵˍ ꓟ ꓐꓰ ꓠꓲꓹ ꓟ ꓠꓴꓽˍ ꓟ ꓕꓱ ꓟ ꓠꓲꓹ ꓟ ꓫꓵˍ ꓟ ꓠꓬ ꓙ ꓣꓳꓽˍ ꓟ ꓥ ꓡꓳ꓿ ꓠꓬꓲꓽ ꓒꓲ-ꓕꓱ ꓕꓳ ꓶ 3 ꓕꓱ 9 ꓝꓲꓸ ꓠꓯꓸꓼ ꓗꓪ ꓢꓲ ꓒꓽ ꓡ ꓙ ꓟꓴˍ ꓟ ꓡꓶꓻ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓕꓲ ꓣꓳ ꓡꓰ ꓕꓲ ꓣꓳ ꓔꓯ ꓓꓵꓽ ꓙꓽ ꓒꓳꓹ ꓬꓲꓼ ꓡ ꓠꓹ ꓟ ꓢꓲ ꓒꓽ ꓠꓲꓹ ꓟ ꓫꓵꓻ ꓖꓶ ꓔꓬ ꓟ ꓥ ꓪ ꓐꓯˍ꓿ ꓢꓲ ꓒꓽ ꓝꓮꓲ ꓕꓲ ꓧꓪꓸ ꓡꓻˍ ꓟ ꓔꓯ ꓟꓳꓸ ꓬ-ꓗꓴ 5 ꓕꓱ 7 ꓝꓲꓸ ꓗꓪ ꓐꓯ ꓖꓶ ꓡ ꓕꓯ ꓦ ꓟꓲ ꓬꓰ ꓢꓴ ꓔꓯ ꓐꓯ ꓡ ꓪ꓿ ꓦ ꓟꓲ ꓬꓰ ꓢꓴ ꓠꓬ ꓟꓶꓽ ꓦ ꓬꓲ ꓪꓴꓸ ꓦ ꓡ ꓕꓽ ꓠꓬ ꓜꓽ ꓫꓵ ꓡꓳ ꓫꓵ ꓔꓶˍ ꓥ꓿ ꓖꓳ ꓡꓱ ꓥ ꓟꓲ ꓬꓲ ꓟꓶꓽ ꓗꓪ ꓕꓲ ꓧꓪꓸ ꓦ ꓡ ꓕꓯ ꓟꓶꓽ ꓦ ꓠꓯꓼˍ ꓐꓰ ꓟꓶꓽ ꓦ ꓡꓶꓻ ꓔꓯ ꓦꓴ ꓠꓬꓹ ꓢꓲ ꓠꓲꓹ ꓟ ꓫꓵ ꓢꓲ ꓟꓶ ꓜꓽ ꓠꓹ ꓟ ꓦꓴ ꓠꓬꓹ ꓟ ꓡꓰ ꓐꓰ ꓠꓴ ꓪꓽ ꓥ ꓟꓲ ꓢꓲ ꓒꓽ ꓝꓮꓲ ꓕꓲ ꓧꓪꓸ ꓡꓻ ꓟ ꓔꓯ ꓠꓲꓹ ꓟ ꓫꓵ ꓢꓲ ꓦꓴ ꓠꓬꓹ ꓔꓬ ꓟ ꓐꓰ ꓕꓱ ꓡꓱ ꓟꓸ ꓩꓴ ꓡ ꓪ ꓫꓬ ꓐꓷ꓿ ꓕꓱ ꓟ ꓠꓬ ꓬ-ꓗꓴ ꓡꓰ ꓟꓸ ꓔ ꓟ ꓠꓬ ꓠꓲꓹ ꓟ ꓫꓵ ꓢꓴ ꓬꓰ ꓠꓲꓹ ꓟ ꓓꓴꓸ ꓓꓴꓸ ꓗꓽ ꓢꓴ ꓠꓬ ꓜꓲꓽ ꓘꓴ ꓠꓲꓹ ꓖꓶ ꓟꓽ ꓙꓳ꓾ ꓦꓴ ꓠꓬꓹ ꓖꓶ ꓟꓽ ꓘꓴ꓿ ꓠꓲꓹ ꓟ ꓫꓵˍ ꓟ ꓠꓬ ꓡꓳꓹ ꓬꓲ ꓗꓪ ꓛꓲ ꓟꓳꓸ ꓖꓶ ꓓꓴ 2 ꓕꓱ 10 ꓝꓲꓸ ꓠꓯꓸꓼ ꓗꓪ ꓡꓳꓸ ꓠꓬ ꓕꓯ ꓢꓲ-ꓟꓲ-ꓠ ꓗꓪ ꓟ ꓘꓴ ꓜꓲ ꓞꓳ ꓔꓯ ꓐꓯ ꓖꓶˍ ꓟ ꓠꓬ ꓢꓲ-ꓟꓲ-ꓠ ꓢꓴ ꓠꓴ ꓠꓬ ꓫꓵꓻ ꓕꓲ ꓠꓬꓲ ꓗꓪ ꓛꓲ ꓙꓵꓻ ꓠꓲꓹ ꓙꓳ꓿ ꓖꓳ ꓡꓱ ꓠꓬ ꓢꓯꓼ ꓟꓬ ꓪꓴꓸ ꓛꓳ ꓠꓴ ꓔꓯ ꓖꓶˍ ꓥꓳ ꓐꓰ ꓐꓳ ꓔ ꓡꓳ꓿ ꓠꓲꓹ ꓟ ꓫꓵˍ ꓟ ꓢꓲ ꓒꓽ ꓡ ꓙ ꓟꓴˍ ꓟ ꓝꓮꓲ ꓕꓲ ꓧꓪꓸ ꓢꓲ ꓒꓽ ꓐꓰ ꓟꓳꓻ ꓡꓯꓽ ꓘꓳ ꓠꓹ ꓟ ꓢꓲ ꓒꓽ ꓐꓰ ꓕꓲ ꓪꓺꓼ ꓔꓬ ꓬꓰ ꓠꓹ ꓟ ꓔꓯ ꓟꓳꓸ ꓬꓲ ꓙꓵꓹ ꓟꓽ ꓑꓲ ꓡ ꓕ ꓑꓳꓸ ꓫꓵꓻ ꓘꓶꓽ ꓡꓰ ꓗꓪ ꓛꓲ ꓠꓲꓹ ꓟ ꓫꓵ ꓢꓲ ꓠꓲ ꓪꓴ-ꓢ ꓐꓯ ꓘꓶ ꓔꓯ ꓙꓵꓻ ꓪꓴ-ꓢ ꓐꓯ ꓘꓶ ꓔꓯ ꓦꓴ ꓠꓬꓹ ꓕꓱ ꓡꓱ ꓬꓰˍ ꓟ ꓠꓲꓹ ꓟ ꓫꓵˍ ꓟ ꓠꓽ ꓠꓲ ꓙ ꓣꓳꓽˍ ꓟ ꓥ ꓡꓳ꓿ ꓕꓱ ꓡꓱ ꓙ ꓣꓳꓽ ꓢꓴ ꓔꓯ ꓠꓬ ꓪꓴ-ꓢ ꓡꓰ ꓬꓲ ꓤ ꓬꓲ ꓠꓱ ꓐꓰ ꓛꓵꓽ ꓓꓯ ꓛꓵꓽ ꓔꓴ ꓩꓴ ꓡ ꓥꓳ ꓐꓰ ꓠꓬꓲꓽ ꓘꓶꓽ ꓕꓲ ꓗꓪ ꓥꓳ꓿ ꓙ ꓣꓳꓽ ꓐꓯˍ ꓟ ꓗꓪ ꓐꓰ ꓢ ꓟ ꓕꓲ ꓟ ꓠꓬ ꓢꓴ ꓔꓯ ꓪ ꓜꓲ ꓒꓵꓽˍ ꓟ ꓚꓬꓹ ꓔ ꓟ ꓥ ꓓꓯꓽ ꓢꓲ ꓗꓪ ꓠꓬ ꓬꓲ ꓔꓲ ꓒꓵꓽˍ ꓢꓲꓽ ꓥ꓿ ꓕꓱ ꓡꓱ ꓚꓬꓹ ꓗꓴˍ ꓟ ꓠꓲꓹ ꓟ ꓒꓲ-ꓡꓲ-ꓒꓲ 2 ꓕꓱ 3 ꓝꓲꓸ 4 ꓝꓲꓸ ꓗꓪ ꓠꓴ ꓪꓽ ꓮꓽ ꓟ ꓥ ꓟꓲ ꓚꓲ ꓛꓬ ꓕꓯꓽ ꓢꓲ ꓗꓪ ꓠꓬ ꓢꓴ ꓔꓯ ꓪ ꓜꓲ ꓒꓵꓽˍ ꓟ ꓚꓬ ꓗꓴꓸ ꓢꓴ ꓬꓰ ꓐꓯˍ꓿ ꓥꓪ ꓓꓯꓽ ꓢꓲ ꓗꓪ ꓠꓬ ꓠꓴ ꓔꓲ ꓒꓵꓽˍ ꓥ ꓐꓯ ꓠꓲ ꓠꓲꓹ ꓟ ꓟ ꓕꓱ ꓡꓱ ꓓꓵꓽ ꓙꓽ ꓗꓴˍ ꓟ ꓠꓬ ꓙ ꓣꓳꓽ ꓢꓴ ꓥꓳ꓿ ꓬꓰ-ꓢꓴˍ ꓐꓰ ꓬꓲ ꓛꓳꓽ ꓒꓯꓹ ꓐꓴ ꓔꓯ ꓓꓵꓽ ꓙꓽ ꓠꓬꓹ ꓕꓯ ꓛꓳꓽ ꓒꓯꓹ ꓐꓴ ꓬꓰ-ꓢꓴ ꓛꓳꓽ ꓒꓯꓹ 12 ꓣꓳ ꓟ ꓠꓬ ꓚꓰꓼ ꓔꓳꓸ ꓫꓵꓽ ꓥ꓾ ꓪꓴ-ꓢ ꓠꓲ ꓑꓵꓹ ꓫꓵꓽ ꓥ꓾ ꓞꓳ ꓤ ꓥ꓿ ꓖꓳ ꓡꓱ ꓥ ꓟꓲ ꓬꓰ-ꓢꓴ ꓠꓬ ꓙ ꓣꓳꓽ ꓢꓲ ꓬꓲ ꓛꓳꓽ ꓒꓯꓹ ꓔꓯ ꓛꓲ ꓒꓯꓹ ꓞꓲꓽ ꓔꓯ ꓛꓲ ꓒꓯꓹ ꓞꓲꓽˍ ꓟ ꓟꓲꓽ ꓠꓽ ꓕꓱ ꓟ ꓓꓯꓽ ꓢ ꓙ ꓣꓳꓽˍ ꓟ ꓠꓽ ꓬꓲ ꓟꓽ ꓠꓸ ꓟ ꓥꓳ꓿ ꓖꓳ ꓡꓱ ꓠꓬꓲ ꓕꓱ ꓡꓱ ꓟꓸ ꓖꓶˍ ꓟ ꓐꓰ ꓕꓲ ꓡꓰ ꓚꓲ ꓛꓬ ꓕꓯꓽ ꓢꓲ ꓗꓪ ꓠꓬ ꓛꓳꓽ ꓒꓯꓹ ꓔꓯ ꓪ ꓜꓲ ꓒꓵꓽˍ ꓟ ꓚꓬꓹ ꓗꓴꓸ ꓔ ꓕꓽ ꓠꓽ ꓙ ꓣꓳꓽˍ ꓟ ꓬꓲ ꓟꓸ ꓟꓲꓽ ꓥꓳ꓿ ꓕꓱ ꓡꓱ ꓙ ꓣꓳꓽ ꓢꓴ ꓔꓯ ꓪꓴ-ꓢ ꓡꓰ ꓛꓵꓽ ꓔꓴˍ ꓥꓳ꓿ ꓙ ꓣꓳꓽ ꓠꓹ ꓟ ꓐꓱ ꓶ ꓟ ꓟ-ꓕꓲ 5 ꓕꓱ 3 ꓝꓲꓸ 4 ꓝꓲꓸ ꓗꓪ ꓡꓳꓸ ꓠꓬ ꓕꓯ ꓬꓰ-ꓢꓴ ꓠꓬ ꓪꓽ ꓚꓲ ꓗꓪ ꓓꓯ ꓙꓰ ꓢꓲ ꓠꓲ ꓶꓼ ꓘꓶꓽ ꓫꓱꓹ ꓘꓶꓽ ꓟꓸ ꓩꓴ ꓡ ꓕꓯ ꓠꓲꓹ ꓥꓳ ꓢꓴ ꓠꓽ ꓶꓼ ꓙꓳ ꓫꓱꓹ ꓙꓳˍ ꓡꓳ꓿ ꓠꓲꓹ ꓟ ꓫꓸ ꓢꓴ ꓠꓽ ꓦ ꓗꓪ ꓞꓳ ꓫꓸ ꓥ ꓟ ꓚꓬꓹ ꓟꓶ ꓢꓴ ꓠꓽ ꓶꓼ ꓙꓳ ꓫꓱꓹ ꓙꓳˍ ꓡꓳ ꓐꓯ꓿ ꓥ ꓠꓴꓽ ꓠꓬ ꓦ ꓗꓪ ꓟꓽ ꓐꓲ ꓜꓲ꓾ ꓪꓴ-ꓢ ꓠꓲꓹ ꓡꓶꓽ ꓥꓪ ꓠꓴꓽ ꓛꓳ ꓟꓽ ꓐ ꓡ ꓐꓯˍ ꓟ ꓟꓽ ꓐꓲ ꓜꓲˍ ꓟ ꓠꓲꓹ ꓟ ꓕꓱ ꓡꓱ ꓫꓵꓽ ꓙꓳˍ ꓟ ꓠꓬ ꓥꓪ ꓠꓽ ꓟꓽ ꓒꓵꓽ ꓐꓯˍ ꓟ ꓬꓲ ꓟꓸ ꓟꓲꓽ ꓥꓳ꓿ ꓠꓬ ꓐꓲ ꓓꓳˍ ꓟ ꓠꓲꓹ ꓟ ꓫꓸ ꓗꓴˍ ꓟ ꓪꓴ-ꓢ ꓟꓲꓽ ꓙꓬ ꓗꓪ ꓟꓽ ꓒꓵꓽˍ ꓟ ꓚꓬꓹ ꓗꓴˍ ꓟ ꓡꓴꓽ ꓘꓹ 18 ꓕꓱ ꓠꓯꓸꓼ ꓗꓪ ꓡꓳꓸ ꓠꓬ ꓕꓯ 11 ꓝꓲꓸ ꓖ ꓡꓯ ꓖ ꓙꓲ ꓗꓪ ꓝꓲꓸ ꓫ ꓢꓴˍ ꓐꓰ ꓒ-ꓡꓲ-ꓢꓲ ꓪꓽ ꓘꓴˍ ꓟ ꓔꓯ ꓥꓳꓽ ꓗꓪ ꓡꓳꓸ ꓠꓬ ꓕꓯ ꓝꓲꓸ ꓫ ꓢꓴ ꓠꓬ ꓟꓬ ꓐꓲ ꓓꓳ ꓢꓲ ꓠꓲ ꓪꓴ-ꓢꓺꓳ ꓝꓴꓲ ꓙꓳ ꓢꓴ ꓥꓪ ꓔꓯ ꓫꓱꓸ ꓤ ꓙ ꓡꓯ ꓐꓰ ꓕꓱ ꓡꓱ ꓐꓯ ꓠꓬꓹ ꓕꓽ ꓦꓯꓸ ꓑꓸ ꓪꓽ ꓘꓴ ꓠꓽ ꓬꓲ ꓕꓽ ꓡꓰ ꓐꓯˍ꓿ ꓬꓰ-ꓢꓴ ꓠꓲ ꓐꓯ ꓕꓽ ꓒ-ꓡꓲ-ꓢꓲ ꓒ ꓕꓯꓽ ꓢꓲ ꓗꓪ ꓠꓬ ꓝꓲꓸ ꓫ ꓢꓴ ꓟ ꓪꓴ-ꓢ ꓟꓲꓽ ꓙꓬ ꓗꓪ ꓙꓵꓻ ꓫꓬꓹ ꓟ ꓚꓬꓹ ꓟꓶ ꓡꓰꓳ ꓙꓳ꓿ ꓒ-ꓡꓲ-ꓢꓲ ꓒ ꓡꓰ ꓔ ꓙꓳ ꓐꓯ ꓐꓯ ꓕꓽ ꓬꓲ ꓠꓽ ꓠꓲꓹ ꓔꓯ ꓤ ꓕꓲ ꓠꓽ ꓟ ꓗꓪ ꓜꓽ ꓓꓴ ꓠꓬꓲꓽ ꓠꓬꓲ ꓚꓲꓸ ꓥ꓾ ꓞꓲ ꓐꓱ ꓕꓲ ꓐꓱ ꓗꓽ ꓔꓲ ꓥ꓾ ꓫꓸ ꓢꓴ ꓔꓯ ꓖꓶ ꓥꓪ ꓬꓰ ꓙ ꓥ꓾ ꓬꓲ ꓬꓰ ꓔ ꓟ ꓟꓬꓱꓽ ꓓꓰꓽ ꓬꓲ ꓚꓲꓸ ꓛꓬ ꓗꓪ ꓙꓳ ꓬꓰ ꓛꓲ ꓠꓲ ꓢꓯꓼ ꓪꓽ ꓟ ꓪꓴꓸ ꓡꓰ ꓮ ꓔꓯ ꓟꓲ ꓓꓳꓽ ꓧꓪ ꓧꓪ ꓗꓷ ꓟ ꓑꓶꓸ ꓓꓴ ꓬꓲ ꓔꓯ ꓟ ꓞꓰꓻ ꓡꓰꓳ꓿ ꓙꓳˍ ꓠꓬ ꓐꓲ ꓞꓯꓼ ꓡꓰꓳ ꓔ ꓢꓴ ꓟ ꓔꓯ ꓛꓵꓽ ꓓꓯ ꓩꓴ ꓪ ꓐꓯꓳ꓿ ꓖꓳ ꓡꓱ ꓠꓬꓲ ꓥꓪ ꓓꓯꓽ ꓢꓲ ꓗꓪ ꓠꓬ ꓠꓴ ꓒꓵꓽˍ ꓡꓳ꓿ ꓠꓴ ꓒꓵꓽˍ ꓡꓳ ꓕꓱ ꓡꓱ ꓚꓬꓹ ꓗꓴꓸ ꓕꓯ ꓞꓳ ꓤ ꓡꓰ ꓗꓹ ꓛꓲ꓾ ꓪꓴ-ꓢ ꓡꓰ ꓗꓹ ꓛꓲ꓿ ꓠꓬꓲꓸ ꓟꓲ ꓜꓻ ꓔꓶ ꓡꓳ ꓔꓶ ꓢꓴ ꓣꓳ ꓢꓷꓸ ꓓꓴ ꓟ ꓥꓳ꓿ ꓜꓻ ꓠꓱ ꓟ ꓓꓳ ꓡ ꓕꓯ ꓘꓳ ꓥꓳ ꓥꓳ ꓐꓰ ꓕꓱ ꓡꓱ ꓥꓳ ꓓꓰ ꓡ ꓟ ꓠꓬ ꓦ ꓟꓲ ꓢꓲ ꓒꓽ ꓮꓽ ꓘꓶꓸ ꓗꓸ ꓛꓲ ꓕꓱ ꓟ ꓮꓽ ꓘꓶꓸ ꓙꓲ ꓖꓴ ꓙꓳ ꓥ꓿ ꓮꓽ ꓘꓶꓸ ꓟꓽ ꓥ꓿ ꓬꓲ ꓒꓬꓽ ꓣꓱꓽ ꓠꓬꓲ ꓔ ꓔ ꓢꓲ ꓔꓳꓹ ꓬꓲ ꓓꓴ ꓟ ꓠꓽ ꓠꓲ ꓣꓱꓽ ꓟꓽ ꓬꓯꓼ ꓟ ꓒꓬꓱꓼ ꓡꓺꓳ꓿ ꓠꓬꓲꓸ ꓟꓲ ꓣꓳ ꓪꓴ-ꓢ ꓤ ꓠꓱ ꓐꓴ ꓥ ꓟꓲ ꓥ ꓔꓬ ꓔꓯ ꓓꓻ ꓢꓲ ꓥ꓾ ꓬꓲ ꓓꓯꓽ ꓢ ꓥ ꓔꓯ ꓓꓻ ꓥ꓿ ꓳ ꓡꓰ ꓓꓵꓽ ꓙ ꓡ ꓕꓽ ꓠꓽ ꓠꓲ ꓪꓴ-ꓢ ꓟꓲꓽ ꓙꓬ ꓗꓪ ꓬꓲ ꓒꓬꓽ ꓡꓰ ꓐꓰ ꓠꓴ ꓔꓯ ꓓꓻ ꓞꓲ ꓢꓴ ꓡꓰ ꓟ ꓥ꓾ ꓠꓴ ꓔꓯ ꓢꓷꓸ ꓞꓲ ꓢꓴ ꓡꓰ ꓟ ꓥ꓿ ꓬꓲ ꓚꓰ ꓠꓬ ꓪꓴ-ꓢ ꓗꓪ ꓐꓰ ꓣꓳ ꓔꓯ ꓪꓴꓸ ꓠꓶꓸ ꓖꓶ ꓡ ꓢꓲ ꓠꓲ ꓙꓽ ꓜꓲꓼ ꓠꓲꓹ ꓢꓷꓸ ꓠꓲꓹ ꓢꓳ ꓗꓴˍ ꓟ ꓬꓲ ꓚꓱꓹ ꓮꓽ ꓙꓵ ꓗꓪ ꓪꓴ-ꓢ ꓡꓰ ꓬꓲ ꓚꓱꓹ ꓟꓳꓸ ꓖꓶ ꓢꓲ ꓠꓲ ꓕꓲ ꓫꓵꓽ ꓗꓸ ꓠꓯꓸ ꓕꓲ ꓫꓵꓽ ꓣꓳ ꓓꓻ ꓒ ꓢꓷꓸ ꓒ ꓟꓴ ꓒ ꓪꓽ ꓠꓬꓲ ꓒ ꓒꓬꓱꓼ ꓡꓳ ꓟ ꓠꓬ ꓬꓲ ꓚꓰ ꓟ ꓠꓬ ꓪꓴ-ꓢ ꓗꓪ ꓐꓰ ꓮꓽ ꓐꓽ ꓟ ꓠꓲ ꓢꓯꓼ ꓕꓵꓼˍ ꓥ ꓟꓲ ꓮꓽ ꓐꓽ ꓟ ꓗꓪ ꓙꓳ ꓕꓲ ꓚ ꓪꓴ-ꓢ ꓔꓯ ꓪꓴ-ꓢ ꓗꓪ ꓐꓰ ꓕꓱ ꓡꓱ ꓡ ꓢꓲ ꓠꓲ ꓮꓽ ꓐꓽ ꓟ ꓔꓯ ꓥ ꓟꓲ ꓪꓴ-ꓢ ꓡꓰ ꓶꓼ ꓤ ꓫꓱꓹ ꓤ ꓧꓳꓽ ꓖꓶ ꓙ ꓢꓲ ꓕꓱ ꓡꓱ ꓪꓴꓽ ꓡ ꓝꓲ ꓕꓱ ꓡꓱ ꓕꓲ ꓫꓵꓽ ꓕꓲ ꓫꓵꓽ ꓗꓪ ꓓꓻ ꓡ ꓝꓲ ꓢꓷꓸ ꓡ ꓝꓲˍ ꓟ ꓠꓬ ꓬꓲ ꓚꓰ ꓟ ꓠꓬ ꓚꓰꓼ ꓢꓴ ꓪꓴ-ꓢ ꓪꓴꓸ ꓠꓬꓲ ꓥꓳ꓿ ꓣꓳ ꓔꓯ ꓢꓯꓸ ꓔꓬ ꓝꓲˍ ꓟ ꓑꓶꓸ ꓓꓴ ꓟꓲꓽ ꓑꓶꓸ ꓟꓲꓽ ꓐꓬꓱꓼ ꓘꓶ ꓙꓲˍ ꓟ ꓟꓲꓽ ꓐꓬꓱꓼ ꓘꓶ ꓪ ꓡꓰˍ ꓥ ꓟꓲ ꓥꓪ ꓓꓻ ꓠꓲ ꓥꓪ ꓢꓷꓸ ꓠꓲ ꓟꓽ ꓥ꓿ ꓪꓴ-ꓢ ꓡꓰ ꓥꓪ ꓠꓴꓽ ꓔꓯ ꓕꓱ ꓡꓱ ꓢꓯꓸ ꓔꓬ ꓟ ꓗꓪ ꓕꓱ ꓡꓱ ꓟꓲꓽ ꓖꓶ ꓡ ꓠꓬꓲ ꓪ ꓡ ꓝꓲˍ ꓠꓬꓲ ꓪꓴ-ꓢ ꓠꓴ ꓔꓯ ꓫꓸ ꓟꓳ ꓐꓯ ꓕꓽ ꓠꓽ ꓠꓲ ꓳꓸ ꓟ ꓠꓯ ꓙ ꓣꓳˍ ꓟ ꓥꓳ꓿ ꓕꓲ ꓫꓵꓽ ꓢꓷꓸ ꓠꓲꓹ ꓢꓪꓸ ꓖꓶ ꓠꓬ ꓮ ꓠꓬ ꓢꓳ ꓡꓰ ꓢꓳ ꓟꓽ ꓓꓯ ꓮ ꓕꓽ ꓡꓰ ꓗ ꓑꓳꓸ ꓓꓯ ꓟꓽ ꓘꓴ ꓢꓳ ꓔꓯ ꓕꓱ ꓡꓱ ꓐꓯ ꓠꓬ ꓳꓸ ꓟ ꓠꓬ ꓘꓶꓽ ꓘꓹ ꓟ ꓪꓴꓸ ꓔꓯ ꓠꓬ ꓙ ꓣꓳˍ ꓟ ꓠꓲꓹ ꓟ ꓠꓽ ꓢꓴ ꓔꓯ ꓪ ꓜꓲ ꓒꓵꓽˍ ꓟ ꓚꓬ ꓗꓴˍ ꓟ ꓕꓱ ꓟ ꓥ ꓐꓷ ꓐꓰ ꓢꓷꓸ ꓪ ꓓꓻ ꓡꓳ꓿ ꓡꓲ ꓘꓶꓻ ꓕꓲ ꓘꓶꓽ ꓗꓪ ꓡꓲ ꓘꓶꓻ ꓕꓲ ꓘꓶꓽ ꓠꓯꓸꓼ ꓗꓪ ꓡꓳꓸ ꓠꓬ ꓕꓯ ꓟꓽ ꓢꓯꓼ ꓡꓯꓽ ꓘꓳˍ ꓟ ꓟꓽ ꓢꓯꓼ ꓡꓯꓽ ꓘꓳˍ ꓟ ꓠꓬ ꓙ ꓣꓳˍ ꓟ ꓥ ꓡꓳ꓿ 2 ꓕꓲ-ꓟꓳ-ꓕꓲ-ꓪꓴ ꯊꓳ ꓶ 2 ꓕꓱ 24 ꓝꓲ ꓠꓯꓸꓼ ꓗꓪ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ꓿ ꓢꓯꓼ ꓡꓯꓽ ꓘꓳ ꓐꓯˍ ꓟ ꓠꓬ ꓐꓯ ꓔꓳꓹ ꓡꓯꓽ ꓘꓳ ꓢꓴ ꓐꓯ ꓔꓳꓹ ꓡꓯꓽ ꓘꓳ ꓢꓴ ꓬꓰ ꓟꓽ ꓓ꓿ ꓠꓬꓲꓸ ꓟꓲ ꓟꓲ ꓠꓯ ꓕꓱ ꓟ ꓠꓯꓸꓼ ꓗꓪ ꓪꓴ-ꓢ ꓚꓳ ꓑꓸ ꓚꓳ ꓟ ꓐꓴ ꓐꓯ ꓔꓳꓹ ꓡꓯꓽ ꓘꓳˍ ꓟ ꓮꓽ ꓔꓳ ꓟꓽ ꓥ꓿ ꓟꓸ ꓟꓲ ꓕꓲ ꓝꓲꓸ ꓕꓲ ꓝꓲꓸ ꓔꓯ ꓣꓴ ꓢꓲ ꓠꓲ ꓕꓲ ꓟ ꓠꓲ ꓕꓲ ꓛꓱꓽ ꓧꓹ ꓩꓴ ꓠꓬꓲ ꓟ ꓠꓲ ꓕꓲ ꓛꓱꓽ ꓫꓵꓸ ꓩꓴ ꓮꓸ ꓛꓲ ꓪꓴꓸ ꓛꓲ ꓫꓵꓸ ꓡꓰ ꓫꓵꓸ ꓮ ꓡꓲ ꓮꓽ ꓘꓶꓸ ꓐꓯ ꓔꓳꓹ ꓡꓯꓽ ꓘꓳ ꓔꓬ ꓪ꓿ ꓖꓳ ꓟ ꓠꓬ ꓢꓲ ꓒꓽ ꓚꓳ ꓑꓸ ꓐꓴ ꓠꓬ ꓐꓯ ꓔꓳꓹ ꓡꓯꓽ ꓘꓳ ꓢꓴ ꓬꓰ ꓟꓽ ꓓ꓾ ꓢꓯꓼ ꓡꓯꓽ ꓘꓳ ꓢꓴ ꓬꓰ ꓟꓽ ꓓ ꓐꓰ ꓕꓱ ꓡꓱ ꓪꓴ-ꓢ ꓕꓳ ꓶ ꓗꓪ 2 ꓕꓲ-ꓟꓳ-ꓕꓲ-ꓪꓴ 2 ꓕꓱ 24 ꓝꓲꓸ ꓗꓪ ꓕꓱ ꓡꓱ ꓟꓸ ꓔ ꓪ꓿ ꓬꓲ ꓥꓳꓽ ꓡꓰˍ ꓥ ꓟꓲ ꓔꓲ-ꓔꓳ ꯊꓳ ꓶ 3 ꓕꓱ 10 ꓝꓲꓸ ꓠꓯꓸꓼ ꓗꓪ ꓡꓳꓸ ꓠꓬ ꓕꓯ ꓕꓲ ꓧꓪꓹ ꓠꓬꓲꓽ ꓧꓪꓹ ꓐꓯ ꓖꓶ ꓠꓬ ꓕꓽ ꓐꓯˍ꓿ ꓬꓲ ꓖꓶ ꓞꓳ ꓤ ꓥꓳ꓾ ꓳꓸ ꓠꓶꓸ ꓙꓳˍ ꓥꓳ꓾ ꓓꓵꓽ ꓙꓽ ꓗꓴˍ ꓥꓳ꓿ ꓠꓬꓲꓽ ꓧꓪꓹ ꓓꓯꓽ ꓢ ꓐꓯ ꓥꓳ ꓐꓯ ꓠꓬ ꓢꓯꓼ ꓡꓯꓽ ꓘꓳ ꓓꓳ ꓓꓳ ꓡ꓿ ꓖꓳ ꓡꓱ ꓠꓬꓲ ꓟꓽ ꓢꓯꓼ ꓡꓯꓽ ꓘꓳ ꓠꓹ ꓟ ꓠꓬ ꓕꓲ ꓧꓪꓹ ꓠꓬꓲꓽ ꓧꓪꓹ ꓬꓲ ꓟꓽ ꓙ ꓜꓲꓼˍ ꓠꓬ ꓐꓯ ꓖꓶ꓿ ꓖꓳ ꓡꓱ ꓖꓶ ꓟꓽ ꓠ ꓡꓳꓸ ꓠꓬ ꓥ ꓝꓲˍ ꓐꓯˍ ꓟ ꓬꓲ ꓟꓸ ꓟꓲ ꓥ ꓪ꓿ ꓖꓳ ꓡꓱ ꓠꓬꓲ ꓣꓳ ꓠꓬ ꓢꓯꓼ ꓡꓯꓽ ꓘꓳ ꓢꓴ ꓬꓰ ꓟꓽ ꓓ ꓐꓰ ꓢꓷꓸ ꓪ ꓓꓻˍ ꓡꓳ꓿ ꓳꓸ ꓟ ꓠꓬ ꓙ ꓣꓳꓽˍ ꓟ ꓬꓲ ꓟꓸ ꓟꓲ ꓥꓳ꓿ ꓢꓯꓼ ꓡꓯꓽ ꓘꓳˍ ꓕꓯ ꓠꓬ ꓠꓴ ꓓꓯꓽ ꓢ ꓥ ꓓꓻ ꓢ ꓡꓰ ꓮꓸ ꓫꓵ ꓠꓴ ꓠꓬꓲ ꓓꓻ ꓥ ꓐꓯˍ ꓟ ꓘꓶꓽ ꓘꓹ ꓟ ꓓꓳ ꓡ ꓥꓳ꓿ ꓙ ꓣꓳꓽ ꓐꓯˍ ꓟ ꓠꓬ ꓥꓪꓽ ꓘꓶꓽ ꓕꓲ ꓘꓶꓽ ꓠꓬ ꓜꓲꓽ ꓘꓴ ꓠꓲꓹ ꓙꓳˍ ꓟ꓾ ꓜꓲꓽ ꓘꓴ ꓠꓲꓹ ꓙꓳˍ ꓟ ꓠꓬ ꓣꓳꓽ-ꓟ 12 ꓕꓱ 12 ꓝꓲꓸ ꓗꓪ ꓥꓳ ꓡꓳꓸ ꓟ ꓗꓪ ꓗꓹ ꓛꓲ ꓢꓲ ꓫꓸ ꓙꓵˍ ꓟ ꓗꓪ ꓜꓲꓽ ꓘꓴ ꓢꓲ ꓪꓽ ꓘꓴˍ ꓟ ꓗꓪ ꓮ ꓕꓯˍ ꓟꓲ ꓢꓯꓼ ꓕꓵꓼ ꓐꓰ ꓐꓳ ꓔ ꓡꓳ꓿ ꓜꓲꓽ ꓘꓴ ꓐꓯˍ ꓟ ꓠꓬ ꓮꓽ ꓡ ꓪꓽ ꓛꓴꓽ ꓟꓽ ꓚꓱꓹ ꓟ ꓔꓯˍ ꓟꓲ ꓐꓯ ꓙꓰ ꓥꓳ ꓥ꓿ ꓪꓽ ꓛꓴꓽ ꓟꓽ ꓚꓱꓹ ꓶ ꓜꓲꓽ ꓘꓴˍ ꓧꓪꓽ ꓠꓲꓹ ꓝꓲ ꓠꓲ ꓟꓽ ꓚꓱꓹ ꓡ ꓥꓳ꓿ ꓜꓲꓽ ꓘꓴˍ ꓟ ꓠꓬ ꓪꓽ ꓛꓴꓽ ꓟꓽ ꓚꓱꓹˍ ꓟ ꓠꓲꓹ ꓟ ꓫꓵ ꓫꓵ ꓬꓰˍ ꓟ ꓟꓽ ꓡꓯꓼ ꓧꓹ ꓟ ꓟꓽ ꓒꓳꓹ ꓔꓳˍ ꓟ ꓕꓱ ꓟ ꓠꓬ ꓜꓲꓽ ꓘꓴ ꓠꓲꓹ ꓥ꓿ ꓮꓸ ꓫꓵ ꓪꓴꓸ ꓠꓬꓲ ꓥ ꓐꓯ ꓕꓯ ꓟ-ꓕꓲ 5 ꓕꓱ 39-42 ꓝꓲꓸ ꓗꓪ ꓛꓲ ꓡꓳꓸ ꓠꓬ ꓕꓯ ꓬꓰ-ꓢꓴ ꓡꓰ ꓟꓸ ꓔ ꓟ ꓠꓬ ꓐꓽ ꓚꓬꓹ ꓟ ꓡꓯꓼ ꓕꓲ ꓕꓲ ꓛꓱꓽ ꓗꓪ ꓓꓶꓽ ꓡ ꓠꓬ ꓕꓲ ꓛꓱꓽ ꓟ ꓖꓶ ꓟꓳꓸ ꓖꓴ꓾ ꓕꓲ ꓛꓱꓽ ꓓꓶꓽ ꓡ ꓠꓬ ꓐꓯ ꓞꓶꓽ ꓕꓲ ꓘꓱꓹ ꓬꓲꓼ ꓠꓬ ꓠꓬꓲꓽ ꓘꓱꓹ ꓬꓲꓸ ꓖꓴ ꓐꓯˍ ꓟ ꓠꓬ ꓮ ꓡꓲ ꓥ ꓟꓲ ꓪꓽ ꓛꓴꓽ ꓕꓽ ꓚꓱꓹ ꓐꓯˍ ꓟ ꓬꓲ ꓟꓸ ꓟꓲ꓾ ꓜꓲꓽ ꓜꓲꓽ ꓐꓯˍ ꓟ ꓬꓲ ꓟꓸ ꓟꓲ ꓔꓲ ꓥ ꓪ꓿ ꓜꓲꓽ ꓘꓴ ꓢꓴ ꓠꓬ ꓙ ꓣꓳꓽˍ ꓟ ꓠꓲꓹ ꓟ ꓘꓶꓽ ꓘꓹ ꓠꓲꓹ ꓘꓹ ꓟ ꓢꓯꓼ ꓟ ꓠꓲꓹ ꓟ ꓙꓳˍ ꓠꓬ ꓮꓽ ꓟ ꓜꓲꓽ ꓐ ꓡ ꓡ ꓜꓲꓽ ꓟꓽ ꓐ ꓡ꓿ ꓖꓳ ꓡꓱ ꓠꓬꓲ ꓜꓲꓽ ꓘꓴ ꓠꓲꓹ ꓙꓳ ꓢꓴ ꓠꓬ ꓙ ꓣꓳꓽ ꓢꓴ ꓥ ꓡꓳ꓿ ꓙ ꓣꓳꓽ ꓢꓴ ꓠꓬ ꓞꓳ ꓤ ꓡꓰ ꓡꓳꓸ ꓠꓬ ꓞꓳ ꓛꓲꓽ ꓞꓳ ꓐꓲꓼ ꓕꓳ ꓟ ꓫꓵꓹ ꓟꓽ ꓥ ꓪ ꓫꓵꓽ ꓕꓲ ꓣꓳ ꓐꓷ ꓐꓰ ꓞꓳ ꓤ ꓠꓲ ꓠꓬ ꓣꓳꓽ ꓔꓯ ꓟꓽ ꓒꓵꓽ ꓡ꓿ ꓖꓳ ꓡꓱ ꓥ ꓟꓲ ꓪꓴ-ꓢ ꓕꓲ ꓒꓳꓹ ꓗꓪ ꓡꓳꓸ ꓠꓬ ꓕꓯ ꓮꓸ ꓓꓲꓽ ꓒꓵꓽˍ ꓟ ꓪꓴ-ꓢ ꓤ ꓒꓬꓱꓼ ꓡ ꓠꓹ ꓟ ꓪꓴ-ꓢ ꓡꓰ ꓛꓲ ꓓꓯ ꓓꓴ ꓥꓳ꓿ ꓬꓰ-ꓢꓴ ꓔꓯˍ ꓟꓲ ꓣꓳ ꓐꓱ ꓶ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓦꓬꓼ ꓠꓬꓲ ꓗꓪ ꓟꓶꓽ ꓶꓻ ꓔꓲꓸ ꓧꓳꓽ ꓠꓲ ꓠꓴ ꓟꓷꓽ ꓠꓷꓹ ꓝꓸ ꓢꓴ ꓥ ꓠꓬ ꓝꓸ ꓠꓬ ꓠꓴ ꓔꓯ ꓓꓶꓽ ꓢꓴ ꓮ ꓡꓲ ꓟꓲꓸ ꓮꓽ ꓟ ꓥ ꓡ ꓐꓯˍ ꓟ ꓕꓱ ꓡꓱ ꓐꓯ ꓥ ꓟꓲ ꓬꓰ-ꓢꓴ ꓠꓬ ꓕꓲ ꓘꓶꓽˍ ꓟꓲ ꓟꓽ ꓡꓯꓼ ꓧꓹ꓿ ꓣꓳ ꓥ ꓟꓲ ꓬꓰ-ꓢꓴ ꓛꓲ ꓓꓴ ꓗꓪ ꓚ ꓢꓴ ꓥ ꓟ ꓑꓶꓸ ꓓꓴ ꓜꓲꓽ ꓘꓴ ꓠꓲꓹ ꓕꓱ ꓟ ꓠꓽ ꓠꓲ ꓮꓽ ꓘꓶꓸ ꓣꓳ ꓛꓲ ꓥ ꓐꓯ ꓓꓴ ꓟ ꓙ ꓣꓳ ꓐꓯˍ ꓟ ꓗꓪ ꓐꓰ ꓛꓳ ꓘꓶꓽ ꓕꓲ ꓘꓶꓽ꓿ ꓛꓳ ꓘꓶꓽ ꓕꓲ ꓘꓶꓽ ꓠꓯꓸꓼ ꓗꓪ ꓡꓳꓸ ꓠꓬ ꓕꓯ ꓕꓴ ꓪꓽ ꓔꓯ ꓒꓵꓽ ꓛꓳˍ ꓟ ꓕꓱ ꓟ ꓥꓳ꓿ ꓠꓴ ꓕꓱ ꓡꓱ ꓬꓰ ꓐꓯ ꓕꓯ ꓬꓰˍ ꓟ꓾ ꓠꓴ ꓕꓱ ꓡꓱ ꓬꓰ ꓐꓯ ꓕꓯ ꓬꓰˍ ꓟ ꓕꓱ ꓟ ꓠꓽ ꓠꓲ ꓙ ꓣꓳˍ ꓧꓪꓽ ꓠꓲ ꓬꓲ ꓠ ꓡꓳˍ ꓥꓳ꓾ ꓬꓲ ꓬꓰ ꓡ ꓥꓳ꓿ ꓟꓽ ꓙ ꓣꓳˍ ꓠꓬ ꓮꓸ ꓫꓵ ꓠꓴ ꓥ ꓔꓯ ꓝꓲ ꓛꓬ ꓠꓴ ꓔꓯ ꓟꓲꓽ ꓟꓲ ꓟ ꓟꓲꓽ ꓟꓲ ꓓꓳ ꓡ ꓓꓴ ꓠꓴ ꓟꓶꓸ ꓕꓯ ꓟꓳˍ ꓡ ꓥ ꓟꓶꓸ ꓕꓯ ꓟꓳˍ ꓡ ꓐꓯ ꓡ ꓟ ꓥꓳ꓿ ꓳꓸ ꓟ ꓠꓬ ꓟꓽ ꓙ ꓣꓳˍ ꓟ ꓟꓽ ꓙ ꓣꓳˍ ꓟ ꓥ ꓪ꓿ ꓟꓸ ꓟꓲ ꓚ ꓒ 12 ꓕꓱ 13 ꓝꓲꓸ ꓗꓪ ꓡꓳꓹ ꓬꓰˍ ꓟ ꓕꓲ ꓘꓶꓽ ꓠꓬ ꓞꓳ ꓤ ꓐꓱ ꓶ ꓡꓳꓹ ꓬꓰˍ ꓟ ꓕꓲ ꓘꓶꓽ ꓠꓬ ꓕꓱ ꓡꓱ ꓥꓳ꓿ ꓪꓴ-ꓢ ꓔꓯ ꓙꓳ ꓒꓵꓽ ꓬꓲ ꓕꓵꓼ ꓪ ꓔꓯ ꓒꓵꓽ ꓛꓳ ꓕꓳ ꓟ ꓠꓬ ꓞꓳ ꓤ ꓜꓶꓻ ꓠꓯꓸꓼ ꓗꓪ ꓮꓸ ꓓꓲꓽ ꓣꓳ ꓚꓲˍ ꓟ ꓐꓯ ꓘꓶꓽ ꓕꓲ ꓟ ꓥ꓿ ꓢꓳ-ꓡꓳ-ꓟꓴˍ ꓡꓰ ꓐꓰ ꓟꓲ ꓠꓯ ꓗꓪ ꓢꓷꓸ ꓠꓲꓹ ꓙꓳ ꓢꓴ ꓟꓽ ꓙꓳ ꓠꓬꓲ꓾ ꓢꓳ-ꓡꓳ-ꓟꓴˍ ꓡꓰ ꓐꓰ ꓧꓪ ꓟꓲꓹ ꓠꓬꓲ ꓢꓴ ꓠꓱꓸ ꓐꓯꓼ ꓟꓽ ꓙꓳ ꓪ꓿ ꓖꓳ ꓡꓱ ꓠꓬꓲ ꓬꓲ ꓡꓲ ꓧꓪ ꓓꓳ ꓡꓰˍ ꓕꓯ ꓮꓸ ꓫꓵˍ ꓟꓲ ꓟꓲꓽ ꓦꓲˍ ꓡꓰ ꓥ ꓐꓷ꓿ ꓞꓳ ꓤ ꓠꓬ ꓒꓴˍ ꓟꓲ ꓙꓳˍ ꓥ ꓟꓲ ꓫꓵꓻ ꓘꓶꓽ ꓡꓰ ꓠꓬ ꓕꓲ ꓒꓯꓼ ꓡꓰ ꓠꓴ ꓔꓯ ꓟꓽ ꓖꓼ ꓡ꓿ ꓦ ꓟꓲ ꓦꓲˍ ꓠꓬ ꓙꓳˍ ꓥ ꓟꓲ ꓪꓴꓸ ꓡꓰ ꓛꓬꓹ ꓦꓲ ꓟꓽ ꓕꓲ ꓔꓲꓸ ꓥ ꓪ꓿ ꓕꓲ ꓜꓶꓻ ꓗꓸ ꓠꓯꓸ ꓕꓲ ꓜꓶꓻ ꓖꓲ ꓠ ꓗꓹ ꓡ ꓕꓽ ꓪꓴꓸ ꓡꓰ ꓖꓬ ꓥꓳ꓿ ꓖꓳ ꓡꓱ ꓥ ꓟꓲ ꓪꓴ-ꓢ ꓔꓯ ꓙꓳ ꓒꓵꓽˍ ꓟ ꓐꓰ ꓬꓲ ꓕꓳ ꓪꓽ ꓔꓯ ꓒꓵꓽ ꓛꓳˍ ꓟ ꓠꓽ ꓕꓲ ꓞꓲꓼ ꓕꓲ ꓑ ꓪꓴ-ꓢ ꓐꓰ ꓔꓬ ꓙꓰ ꓓꓴ ꓥ ꓠꓬꓲ ꓣꓳ ꓔꓯ ꓠꓲꓹ ꓠꓵ ꓢꓴ ꓣꓳ ꓚꓱꓹ ꓢꓲ ꓒꓽ ꓪꓴ-ꓢ ꓐꓰ ꓕꓲ ꓪꓺꓼ ꓔꓬ ꓙꓰ ꓓꓴ ꓥ ꓟ ꓑꓶꓸ ꓓꓴ ꓟꓲ ꓠꓯ ꓗꓪ ꓣꓳ ꓚꓲ ꓓꓰ ꓡꓰˍ ꓟ ꓠꓬ ꓮꓸ ꓫꓵ ꓥ ꓐꓯ ꓕꓯ ꓠꓬ ꓪꓴ-ꓢ ꓔꓯ ꓙꓳ ꓒꓵꓽ ꓐꓯ ꓕꓯ ꓪꓴ-ꓢ ꓠꓲꓹ ꓢꓲꓽ ꓡ ꓥ ꓕꓱ ꓟ ꓣꓳ ꓬꓰ ꓟꓽ ꓓ ꓐꓯˍ ꓟ ꓥ ꓡꓳ꓿ ꓕꓱ ꓟ ꓪꓴ-ꓢ ꓟꓽ ꓗꓹ ꓛꓲ ꓬꓰ ꓥ ꓡ ꓕꓱ ꓟ ꓣꓳ ꓬꓰ ꓟꓽ ꓓ꓿ ꓪꓴꓸ ꓡꓰ ꓐꓯ ꓢꓲ ꓪꓴ-ꓢ ꓔꓯ ꓠꓲꓹ ꓟ ꓟꓽ ꓫꓸ ꓡꓰ ꓝꓲˍ ꓟ ꓠꓬ ꓪꓴ-ꓢ ꓔꓯ ꓙꓳ ꓒꓵꓽˍ ꓟ ꓥꓳ꓿ ꓬꓲ ꓕꓳ ꓪꓽ ꓔꓯ ꓛꓳˍ ꓟ ꓠꓬ ꓢꓲꓽ ꓫꓬ ꓕꓳ ꓶ ꓗꓪ ꓙꓳˍ ꓟ ꓡꓰ ꓐꓰ ꓠꓴˍ ꓟꓲ ꓥꓪˍ ꓟꓲ ꓠ ꓡꓳꓹ ꓒꓵꓽ ꓛꓳˍ ꓟ ꓠꓬ ꓬꓲ ꓕꓳ ꓪꓽ ꓔꓯ ꓒꓵꓽ ꓛꓳˍ ꓟ ꓥ ꓪ꓿ ꓖꓳ ꓡꓱ ꓔꓲ ꓕꓳ ꓪꓽ ꓔꓯ ꓒꓵꓽ ꓛꓳˍ ꓥꓳ ꓐꓯ ꓠꓬ ꓙ ꓣꓳˍ ꓟ ꓥꓳ꓿ ꓙ ꓣꓳ ꓐꓯˍ ꓟ ꓗꓪ ꓐꓰ ꓫꓵꓼ ꓘꓶꓽ ꓕꓲ ꓘꓶꓽ ꓗꓪ ꓫꓵꓼ ꓘꓶꓽ ꓕꓲ ꓘꓶꓽ ꓗꓪ ꓠꓽ ꓠꓲ ꓢꓴ ꓔꓯ ꓣꓱꓽ ꓙˍ ꓟ ꓕꓱ ꓟ ꓥꓳ꓿ ꓢꓴ ꓔꓯ ꓣꓱꓽ ꓙ ꓐꓯˍ ꓟ ꓠꓽ ꓠꓲ ꓬꓳ-ꓦ 13 ꓕꓱ 14 ꓝꓲꓸ ꓗꓪ ꓥ ꓟꓲ ꓮꓽ ꓢꓳꓹ ꓣꓳ ꓬꓲ ꓪꓴꓸ ꓐꓯ ꓗꓷ ꓟ ꓡꓰ ꓐꓰ ꓬꓰ-ꓢꓴ ꓛꓲ ꓒꓯꓹ ꓞꓲꓽ ꓟꓲꓽ ꓬꓰ ꓗꓷ ꓟ ꓟꓲ ꓥ ꓪ꓿ ꓝꓮꓲ ꓠꓬ ꓡꓴꓽ ꓘꓹ ꓕꓳ ꓶ ꓗꓪ 10 ꓕꓱ ꓗꓪ ꓥ ꓢꓲ 13 ꓕꓱ ꓗꓪ ꓥ ꓢꓲ ꓓꓵꓽ ꓓꓳ ꓢꓴ ꓢ-ꓟ-ꓡꓲ ꓡ ꓞꓳ ꓟꓸ ꓟꓲ ꓟ ꓒ-ꓡꓲ-ꓢꓲ ꓒꓽ ꓕꓲ ꓣꓳ ꓡ ꓢꓲ ꓬꓰ-ꓢꓴ ꓔꓯ ꓟꓸ ꓒꓽꓳ ꓥꓪ ꓬꓲꓼ ꓥꓪ ꓠꓬꓲ ꓮꓽ ꓟ ꓥ ꓡ꓾ ꓠꓶꓽ ꓛꓳ ꓕꓲ ꓛꓳ ꓮꓽ ꓟ ꓥ ꓡ ꓐꓯ ꓕꓯ ꓙꓵꓽ ꓗ ꓗꓪ ꓪꓴꓽ ꓡꓳꓹ ꓬꓰˍ ꓟ ꓐꓯ ꓘꓶꓽ ꓠꓬꓲꓽ ꓘꓶꓽ ꓕꓲ ꓙꓳˍ ꓥ꓿ ꓠꓴ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓢꓯꓼ ꓪꓽ ꓡꓱꓸꓼ ꓪꓴ-ꓢ ꓔꓯ ꓠꓲꓹ ꓠꓵ꓿ ꓝꓮꓲ ꓠꓴ ꓚꓲꓸ ꓛꓬ ꓔꓯ ꓠꓲꓹ ꓠꓵˍ ꓟ ꓡꓰ ꓐꓰ ꓛꓳꓽ ꓒꓯꓹ ꓛꓳꓽ ꓤ ꓔꓯ ꓠꓲꓹ ꓠꓵ꓿ ꓕꓱ ꓡꓱ ꓟꓸ ꓐꓯ ꓓꓳ ꓡ ꓕꓯ ꓬꓲ ꓠꓬ ꓬꓰ-ꓢꓴ ꓠꓲꓹ ꓪꓴꓸ ꓡꓰ ꓒꓳꓹ ꓖꓶ ꓡ ꓕꓯ ꓠꓻ ꓐ ꓕꓲ ꓥꓳ ꓜꓳꓽ ꓡꓰꓳ ꓐꓰ ꓬꓰ-ꓢꓴ ꓕꓱ ꓡꓱ ꓐꓯˍ꓿ ꓮ ꓕꓯ ꓬꓲ ꓠꓬ ꓮꓽ ꓘꓶꓹ ꓜꓳꓽ ꓔꓯ ꓟꓲ ꓓꓳꓽ ꓔꓯ ꓠꓵˍ ꓠꓬꓲ ꓪꓴꓸ ꓡꓰ ꓐꓯ ꓥ ꓠꓶꓽ ꓛꓳ ꓕꓲ ꓛꓳꓽ ꓟ ꓥ ꓕꓱ ꓡꓱ ꓐꓯˍ ꓟ ꓙꓵꓽ ꓗ ꓒ ꓟ ꓠꓲ ꓕꓱ ꓡꓱ ꓐꓯ ꓡ ꓕꓽ ꓔꓯ ꓥꓳꓽ ꓕꓲ ꓟ ꓟꓸ ꓩꓴ ꓡ ꓪ꓿ ꓙꓲ-ꓣꓴ-ꓢ-ꓡꓱ ꓗꓪ ꓐꓰ ꓙꓱ-ꓡꓲ-ꓘꓳ ꓗꓪ ꓬꓯꓼ ꓙꓰˍ ꓟ ꓙ ꓖꓴ ꓗꓪ ꓞꓳ ꓘꓴꓽ ꓔꓯ ꓔꓳꓹ ꓜꓳꓽ ꓢꓴ꓾ ꓒꓬꓹ ꓤ ꓢꓴ꓾ ꓦꓴ ꓤ ꓢꓴ ꓔꓯ ꓔꓳꓹ ꓜꓳꓽ ꓢꓴ ꓕꓲ ꓣꓳ ꓙꓳˍ꓿ ꓙꓳˍ ꓟ ꓮꓽ ꓙꓵ ꓡꓱꓸ ꓔꓯ ꓙꓰ ꓟ ꓫꓵ ꓟ ꓢꓯꓸ ꓡꓳ ꓔ ꓬꓰ ꓡꓱꓽ ꓬꓰ ꓡ ꓞꓳ ꓕꓲ ꓣꓳ ꓡ ꓖꓳ ꓫꓬꓸ ꓗꓪ ꓚꓳ ꓙꓰ꓾ ꓔꓲ ꓒ ꓓꓽ ꓟ ꓕꓲ ꓟ ꓡ ꓖꓳ ꓫꓬꓸ ꓗꓪ ꓚꓳ ꓙꓰ ꓐꓯꓳ꓿ ꓟꓽ ꓠꓬꓲ ꓠꓹ ꓠꓹ ꓟꓽ ꓟꓴ ꓗꓶꓸ ꓠꓬꓲ ꓙꓰ ꓗꓷꓳ ꓙꓳ꓿ ꓖꓳ ꓡꓱ ꓥ ꓟꓲ ꓓꓵꓽ ꓓꓳ ꓢꓴ ꓢ-ꓟ-ꓡꓲ ꓡ ꓞꓳ ꓕꓲ ꓟ ꓛꓲ ꓡ ꓕꓯ ꓡꓳꓸ ꓠꓬꓲ ꓢꓲ ꓠꓲ ꓠꓻ ꓓꓴ ꓫꓵꓹ ꓖꓶ ꓮꓸ ꓟꓴꓽ ꓓꓯꓽ ꓢꓲ ꓗꓪ ꓜꓶꓽ ꓝꓲ꓿ ꓳꓸ ꓟ ꓠꓬ ꓢꓴ ꓔꓯ ꓣꓱꓽ ꓙ ꓐꓯˍ ꓟ ꓠꓬ ꓪꓰ ꓤ ꓦꓲ ꓗꓪ ꓛꓲ ꓒꓴ ꓡꓰ ꓠꓬꓲꓽ ꓒꓯꓼ ꓗꓷ ꓔꓲ ꓬꓰ꓿ ꓦꓬꓼ ꓠꓬꓲ ꓖꓳ ꓟ ꓗꓪ ꓕꓲ ꓠꓬꓲ ꓟꓲꓽ ꓣꓴˍ ꓟ ꓠꓬ ꓕꓲ ꓒꓯꓼ ꓕꓲ ꓪꓳꓸ ꓫꓵꓽ ꓥꓳ꓿ ꓠꓬꓲꓽ ꓒꓯꓼ ꓕꓽ ꓠꓬꓲꓽ ꓠꓬꓲ ꓪꓽ ꓒꓵꓽ ꓟ ꓪꓽ ꓗꓷ ꓔꓲ ꓢꓲ ꓕꓱ ꓟ ꓓꓯꓽ ꓢ ꓬꓲ ꓑꓶꓸ ꓓꓴ ꓠꓴ ꓮꓸ ꓫꓵ ꓣꓱꓽ ꓗꓷ ꓥ ꓟꓲ ꓥꓪ ꓬꓲꓼ ꓡ ꓕꓽ ꓠꓴ ꓔꓯ ꓡꓲꓸ ꓖꓶˍ ꓥꓳ ꓐꓯ ꓢꓲ ꓠꓲ ꓕꓱ ꓡꓱ ꓡꓯꓼ ꓙꓱ ꓗꓳ꓿ ꓠꓴ ꓥ ꓟꓲ ꓖꓳ ꓟ ꓡꓰ ꓐꓰ ꓬꓰ ꓐꓰ ꓪꓴꓸ ꓡꓰ ꓟꓸ ꓩꓴ ꓡ ꓐꓷ꓿ ꓙꓵꓽ ꓗ ꓙ ꓖꓴ ꓡꓯꓸ ꓤ ꓟ ꓔꓯ꓾ ꓙꓵꓽ ꓗ ꓟꓸ ꓒ ꓙ ꓖꓴ ꓡꓯꓸ ꓟ ꓔꓯ ꓥꓳ ꓠꓬꓲꓸ ꓟꓲ ꓙ ꓣꓳꓽ ꓐꓯˍ ꓟ ꓠꓬ ꓪꓴꓸ ꓡꓰ ꓛꓳꓽ ꓒꓯꓹ ꓔꓯ ꓣꓱꓽ ꓙ ꓟꓴ ꓙ ꓡꓯꓽ ꓘꓳˍ ꓟ ꓠꓬ ꓙ ꓣꓳꓽˍ ꓟ ꓬꓲ ꓟꓸ ꓟꓲ ꓥꓳ꓿ ꓟꓽ ꓙ ꓣꓳꓽˍ ꓕꓯ ꓮ ꓡꓲ ꓔ ꓠꓴ ꓢꓲ ꓥ ꓔꓯ ꓣꓱꓽ ꓙ ꓠ ꓔ ꓡꓰ ꓮꓸ ꓫꓵ ꓥ ꓠꓴ ꓔꓯ ꓣꓱꓽ ꓙ ꓛꓵ ꓐꓯ ꓥꓳ ꓟ ꓥꓳ꓿ ꓟꓲ ꓠꓯ ꓢꓲꓽ ꓒ ꓟꓲ ꓠꓯ ꓬꓲ ꓡꓲꓽ ꓥꓳ ꓐꓯ ꓠꓬ 1 ꓒꓲ-ꓕꓲ-ꓕꓳ ꓶ 5 ꓕꓱ 3 ꓝꓲꓸ ꓗꓪ ꓐꓯ ꓕꓯ ꓕꓱ ꓡꓱ ꓟꓲ ꓠꓯ ꓗꓪ ꓟ ꓓꓻ ꓒ ꓐꓳ ꓒ ꓠꓬ ꓢ ꓡ ꓗꓪ ꓠꓬꓲꓸ ꓔ ꓔꓬ ꓢꓲ ꓠꓲ ꓚꓳ ꓑꓸ ꓐꓴ ꓠꓲ ꓕꓱ ꓡꓱ ꓣꓱꓽ ꓙ ꓡ ꓝꓲ ꓠꓲꓹ ꓫꓸ ꓙꓳ꓿ ꓖꓳ ꓡꓱ ꓥ ꓟꓲ ꓪꓴ-ꓢ ꓤ ꓠꓱ ꓠꓯꓸꓼ ꓗꓪ ꓠꓬ ꓪꓴꓸ ꓡꓰ ꓟꓽ ꓥ ꓙꓳ꓿ ꓮ ꓣꓳ ꓤ ꓐꓴ ꓔꓯ ꓢꓳ ꓓꓴ ꓢꓲ ꓬꓲꓻ ꓟꓳꓸ ꓖꓶ ꓠ ꓔ ꓥ꓿ ꓧꓳꓽ ꓢꓴ ꓟꓳ ꓢꓴ ꓠꓬ ꓐꓯ ꓓꓴ ꓟ ꓣꓳ ꓔꓯˍ ꓟꓲ ꓕꓱ ꓡꓱ ꓐꓯ ꓖꓶ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓙ ꓣꓳꓽˍ ꓟ ꓠꓬ ꓪꓴ-ꓢ ꓟꓲꓽ ꓙꓬ ꓗꓪ ꓮꓸ ꓓꓲꓽ ꓣꓳ ꓚꓲˍ ꓟ ꓮꓸ ꓓꓲꓽ ꓒꓵꓽˍ ꓟ ꓥ ꓥꓳ꓿ ꓙ ꓣꓳꓽ ꓢꓴ ꓔꓯ ꓠꓽ ꓪꓴ-ꓢ ꓡꓰ ꓛꓵꓽ ꓢꓲ ꓠꓲ ꓮꓸ ꓫꓵ ꓗꓪ ꓥ ꓟꓲ ꓧꓪꓽ ꓖꓳ ꓓꓱ ꓗꓪ ꓥ ꓟꓲ ꓦ ꓗꓪ ꓥ ꓟꓲ ꓬꓲ ꓛꓵꓽ ꓓꓯ ꓥꓳ꓿ ꓖꓳ ꓠꓬꓲ ꓪꓽ ꓛꓴꓽ ꓟꓽ ꓚꓱꓹˍ ꓟ ꓠꓲꓹ ꓟ ꓫꓵˍ ꓟ ꓢꓴ ꓔꓯ ꓪ ꓜꓲ ꓒꓵꓽˍ ꓟ ꓟꓽ ꓢꓯꓼ ꓡꓯꓽ ꓘꓳˍ ꓟ ꓜꓲꓽ ꓘꓴꓻ ꓠꓲꓹ ꓙꓳˍ ꓟ꓾ ꓕꓴ ꓪꓽ ꓔꓯ ꓠ ꓡꓳꓹ ꓒꓵꓽ ꓛꓳˍ ꓟ꓾ ꓢꓴ ꓔꓯ ꓣꓱꓽ ꓙˍ ꓟ꓾ ꓕꓱ ꓟꓬ ꓫꓵꓽ ꓟ ꓠꓴˍ ꓐꓰ ꓥꓪ ꓠꓯꓸꓼ ꓗꓪ ꓙꓳˍ ꓕꓯ ꓪꓴ-ꓢ ꓟꓲꓽ ꓙꓬ ꓗꓪ ꓬꓲ ꓒꓵꓽ ꓒꓵꓽˍ ꓟ ꓜꓻ ꓬꓲ ꓠꓵ ꓟ ꓟ ꓡ ꓢꓲ ꓘꓳ ꓘꓳˍ ꓐꓯ ꓠꓲ ꓘꓳ ꓬꓰˍ ꓟ ꓡꓰ ꓐꓰ ꓪꓴ-ꓢ ꓟꓲꓽ ꓙꓬ ꓗꓪ ꓬꓲ ꓒꓵꓽ ꓒꓵꓽˍ ꓟ ꓒꓬꓱꓼ ꓡ ꓥꓳ꓿ ꓖꓳ ꓠꓬꓲ ꓣꓳ ꓠꓬ ꓟꓲ ꓠꓯ ꓗꓪ ꓢꓯꓸ ꓔꓯ ꓕꓯ ꓮ ꓡꓲ ꓥ ꓟꓲ ꓪꓴ-ꓢ ꓐꓯ ꓘꓶ ꓕꓱ ꓡꓱ ꓠ ꓠꓹ ꓢꓲ ꓠꓲ ꓠꓴ ꓥ ꓟꓲ ꓠ ꓠꓹ ꓢꓲ ꓡꓯꓼ ꓫꓵ ꓪꓴꓸ ꓡꓰ ꓠꓲꓹ ꓡꓶꓸ ꓢꓶꓽ ꓡꓶꓸ ꓢꓲ ꓟꓲꓽ ꓙꓬ ꓙꓰ ꓕꓽ ꓟꓽ ꓢꓷꓸ ꓢꓴ ꓔꓯˍ ꓟꓲ ꓗꓳꓸ ꓑꓳꓸ ꓕ ꓑꓳꓸ ꓞꓲꓼ ꓣꓳ ꓢꓴ ꓔꓯˍ ꓟꓲ ꓐꓯ ꓖꓶ ꓠꓹ ꓟ ꓪꓴ-ꓢ ꓟꓸ ꓟꓲ ꓠ ꓠꓹ ꓟ ꓠꓬ ꓚꓲꓸ ꓔ ꓣꓳ ꓖꓶ ꓛꓳ ꓢꓴ ꓔꓯ ꓖꓶ ꓟꓸ ꓖꓴ ꓣꓳ ꓟꓽ ꓛꓳ ꓛꓳ ꓢꓴ ꓔꓯ ꓟꓸ ꓥꓳ ꓐꓯ ꓖꓶ ꓠꓴ ꓡꓲ ꓖꓯ ꓔ ꓓꓳ ꓡ ꓕꓯ ꓣꓳ ꓘꓶꓽ ꓟ ꓠꓽ ꓮꓸ ꓫꓵ ꓡꓲ ꓙꓲ ꓖꓴ ꓟꓽ ꓙꓳ ꓡ꓿ ꓖꓳ ꓠꓬꓲ ꓕꓲ ꓣꓳ ꓛꓳ ꓕꓲ ꓣꓳ ꓥ ꓟꓲ ꓪꓴ-ꓢ ꓗꓪ ꓐꓰ ꓙ ꓣꓳ ꓟ ꓒꓬꓱꓼ ꓡ ꓠꓹ ꓟ ꓮ ꓕꓯ ꓥ ꓟꓲ ꓪꓴ-ꓢ ꓔꓯ ꓡꓯꓼ ꓙꓱ ꓢꓲ ꓪꓴ-ꓢ ꓳ ꓥꓪ ꓠꓴꓽ ꓠꓽ ꓙ ꓣꓳ ꓢꓴ ꓬꓰ ꓠꓲꓹ ꓫꓸ ꓡꓳ꓿ ꓥꓪ ꓠꓴꓽ ꓠꓽ ꓪꓴꓸ ꓡꓰ ꓬꓰ ꓟꓽ ꓐ ꓡ ꓠꓬꓲ ꓠꓴ ꓥꓪ ꓠꓴꓽ ꓔꓯ ꓔ ꓙ ꓢꓲ ꓠꓲ ꓙ ꓣꓳ ꓐ ꓡ ꓠꓹ ꓟ ꓢꓯꓼ ꓪꓽ ꓧꓳꓽ ꓖꓶ ꓡꓯ ꓐꓯˍ ꓟ ꓣꓳ ꓥ ꓟꓲ ꓪꓴ-ꓢ ꓔꓯ ꓡꓯꓼ ꓙꓱ ꓢꓲ ꓢꓯꓸ ꓔꓯ ꓙꓰ ꓓꓴ ꓬꓰ ꓡꓯ꓿ ꓟꓸ ꓟꓲ ꓟꓽ ꓟꓲ ꓡꓰ ꓠꓹ ꓟ ꓔꓲ ꓗꓪ ꓙꓳ ꓪꓽ ꓘꓴ ꓩꓴ ꓡ ꓪꓴꓽ ꓠꓲ ꓐꓹ ꓐ ꓪꓴ-ꓢ ꓳ꓾ ꓠꓴ ꓔꓯ ꓫꓸ ꓟꓴ꓾ ꓠꓴ ꓢꓲꓽ ꓫꓬ ꓕꓳ ꓶ ꓗꓪ ꓡꓳꓸ ꓠꓬ ꓕꓯ ꓙ ꓣꓳ ꓢꓴ ꓔꓯ ꓠꓽ ꓠꓴ ꓠꓲ ꓛꓵꓽ ꓓꓯ ꓩꓴ ꓓꓴ ꓬꓰ ꓐꓷ꓾ ꓘꓶꓽ ꓘꓹ ꓠꓲꓹ ꓘꓽ ꓢꓴ ꓔꓯ ꓠꓽ ꓠꓴ ꓠꓲ ꓣꓴ ꓞꓰꓻ ꓩꓴ ꓡ ꓐꓷ꓿ ꓥꓪ ꓠꓴ ꓮ ꓡꓲ ꓕꓲ ꓣꓳ ꓥ ꓟꓲ ꓠꓴ ꓤ ꓠꓴ ꓠꓲ ꓐꓴ ꓐꓯ ꓘꓶꓽ ꓑ ꓙꓽˍ ꓟ ꓐꓰ ꓕꓲ ꓡꓰ ꓠꓴ ꓤ ꓠꓴ ꓠꓲ ꓚꓵ ꓒꓬꓱꓼ ꓡ ꓠꓹ ꓟ ꓮ ꓕꓯ ꓥ ꓟꓲ ꓙ ꓣꓳ ꓠꓹ ꓟ ꓫꓵꓽ ꓘꓶꓽ ꓑ ꓙꓽ ꓟꓶ ꓡꓰˍ ꓟ ꓐꓰ ꓕꓲ ꓡꓰ ꓠꓲꓹ ꓟ ꓠꓯꓸꓼ ꓗꓪ ꓗꓷ ꓔ ꓢꓲ ꓠꓲ ꓮ ꓕꓯ ꓟꓲ ꓙ ꓣꓳ ꓢꓴ ꓬꓰ ꓢꓲ ꓠꓲ ꓡꓳꓹ ꓬꓲ ꓗꓪ ꓛꓲ ꓥ ꓟꓲ ꓢꓲ ꓒꓽ ꓔꓯ ꓣꓱꓽ ꓙˍ ꓟ ꓗꓪ ꓥ ꓠꓬ ꓠꓴ ꓠꓲꓹ ꓡꓶꓽ ꓠꓯꓸꓼ ꓗꓪ ꓠꓴ ꓕꓵꓼ ꓪ ꓠ ꓡꓳꓹ ꓒꓵꓽ ꓛꓳˍ ꓟ ꓗꓪ ꓙ ꓣꓳ ꓣꓳˍ ꓡꓰ ꓟꓲꓽ ꓬꓰ ꓙꓰ ꓐ ꓡ ꓝꓲ ꓡꓯ꓿ ꓟꓸ ꓟꓲ ꓕꓽ ꓟꓲ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿